ᐅᑉᐸᓚᐅᖓᓚᐅᕋᒪ ᓵᓚᐅᑦᑕᐃᓕᓱᐊᓚᖓᕗᖓ ᑕᕝᕙᓚᐅᕋᑦᑕᓕ. ᑖᓐᓇᑦᑕᒃᑲ ᑲᖏᖅᓱᓗᐊᖅ ᑯᐸᐃᑕᕐᕋᖓᓃᑦᑐᖅ. ᑲᖏᖅᓱᓗᐊᖅ ᐃᓂᓯᓯᒪᕗᖅ ᓄᕗᒻᒥᐅᑉ ᓯᔾᔭᖓᓂ. 10-ᓗ ᓯᑕᒪᐅᒍᑕᐅᑦᓱᓂ ᐃᓄᐃᑦ ᓄᓇᓕᖓᓂ ᓄᓇᕕᒻᒥ. ᑖᒃᑯᐊ ᓄᓇᓖᑦ ᐱᔪᑦᓯᒪᐅᑎᔾᔭᖓᑎᑦ ᐊᖅᑯᑎᒃᑯᑦ, ᐃᕐᕋᕆᐊᖃᓕᕋᒪ ᐃᕐᕋᓲᑦ ᓴᓚᕆᐊᒃᑯᑦ ᐅᒥᐊᒃᑯᑦ ᑎᒻᒥᔪᒃᑯᓘᓐᓃᑦ. 450-ᓂᒃ ᐃᓄᓕᒃ, 1960 ᑎᑭᓗᐊᖅᑎᓐᓇᒍ ᓄᓇᓕᖑᓗᐊᕈᑕᕐᓂᖏᑦᑐᖅ. ᑕᐃᒪᙵᓂᑦ ᓄᓇᓕᒃ ᓄᑖᖅ ᐱᕙᓪᓕᐊᓯᓐᓂᖅᑯᖅ, ᓄᓇᓖᑦ ᑕᐃᒪᐃᓯᒪᒻᒥᒻᒪᑕ ᑲᓇᑕᓕᒫᒥ. ᐅᐱᕐᖓᓴᖅ ᑎᑭᒻᒪᑦ ᓯᓚᖓ ᐸᖅᑳᓯᕙᑦᑐᖅ. ᐃᓄᐃᑦ ᕿᓚᓈᑦᓴᙳᐊᖅᐸᑐᑦ ᐊᖁᐃᒪᓂᕐᒥᒃ. ᑖᓐᓇ ᑕᑯᓐᓇᕋᑦᓴᓕᐊᕈᓯᒪᔪᖅ ᐃᓄᐃᑦ ᐸᑦᑕᙳᐊᕈᓯᖓ ᐱᙳᐊᑕᐅᓲᖅ ᐊᖁᐃᒪᔪᓂ ᐊᑎᖃᖅᑐᖅ ᐊᓈᐅ. ᑕᕝᕙᓇ ᐊᕐᕌᒍᒥ ᐃᓕᓐᓂᐊᓇᖅ ᐊᓂᒍᑲᐃᓐᓇᒥᒻᒪᑦ, ᐊᒥᓱᐃᑦ ᐃᓚᒌᑦ ᐱᖃᑎᒌᓪᓗᑎᒃ ᕿᒪᐃᑲᐃᓐᓇᓯᒐᕗᑦ ᓄᓇᓕᒻᒥᓂᒃ. ᐊᖁᐃᒪᒋᐊᖅᑐᑐᖃᓚᖓᓗᖃᓕᕋᒥ ᑕᐃᒫᓪᓗᑐᖅ ᐸᕐᓇᐃᓐᓇᖅᐳᖅ, ᐱᓗᐊᖅᑐᒥᒃ ᐃᓄᓐᓄᑦ ᐱᓐᓇᓱᐊᕈᓯᓂᒃ ᐊᒥᓱᑐᓚᖓᓗᓄᑦ. ᑖᒃᑯᐊ ᐊᖁᐃᒪᓚᖓᓗᑦ 15 kilometres-ᓂᒃ ᐅᖏᓯᓐᓂᓕᒻᒥᒃ ᓄᓇᓕᒻᒥᑕ ᐊᐃᓚᖓᓗᑦ. ᓯᓚᐅᑉ ᐅᖅᑰᓂᖓ ᓂᕈᒥᓐᓂᓴᖅ ᐃᒪᕐᒥᒃ ᐃᕐᕋᓯᓂᒃ ᐃᒃᑮᓇᕐᓂᓴᐅᒻᒪᑦ. ᑖᓐᓇ ᓄᓇᒃ ᑐᐱᕐᕕᑲᓪᓚᒃ, ᐃᒫᒃ ᑐᑭᓕᒃ ᑐᕝᕕᑎᖅᐱᒃ. ᖃᒻᒦᓕᖅᑐᖅ ᑭᓯᐊᓂ ᑐᐱᕐᓂᒃ ᐊᑐᕙᓕᖅᑐᑦ ᑕᒫᓂ. ᐃᓄᐃᑦ ᑭᖑᕚᕇᑦ ᑕᐃᒪᙵᓂᑦ ᐊᖁᐃᒪᒋᐊᖅᑐᓲᒍᕗᑦ ᑕᒪᐅᖓ. ᓯᓚᕐᕈᐊᑉ ᑕᐃᒪᐃᓚᖓᓂᖓᑎᒍᑦ ᔫᓂᓗ ᔫᓚᐃᓪᓗ ᐅᓪᓗᖏᑦ ᓯᕕᑑᕌᓘᕗᒍᒃ. ᐆᒪᔪᕐᓂᐅᕕᑦᓴᓯᐊᖅ ᓇᑦᓯᓯᐅᕐᓂᒧᑦ, ᐃᖃᓪᓕᐊᓂᕐᒧᑦ, ᐱᑭᐅᓴᕐᓂᒧᓪᓗ. ᑕᐃᒫᓪᓗᑐᖅ ᐱᔪᑦᓴᓕᒃ, ᑖᒃᑯᐊ ᐃᓄᓕᒫᖏᑦ ᐊᓕᐊᓱᑐᐃᓐᓇᕈᓐᓇᑐᑦ ᓂᕿᒻᒥᑦ ᐊᓗᖅᓴᖏᓐᓂᒧᑦ. ᐊᒃᐸᒥᓪᓕ, ᐃᓄᐃᑦ ᕿᓚᓈᕆᔭᖃᕐᓂᐸᐅᓲᖑᕗᑦ ᒪᑦᑕᒥᒃ. ᐊᖁᐃᒪᔪᓂ ᐱᐊᕋᐃᑦ ᐊᖓᔪᖅᑳᒥᓂᒃ ᐊᓈᓇᑦᓯᐊᒃᑯᒥᓐ ᐊᑖᑦᓯᐊᒃᑯᒥᓪᓕ ᒪᓕᑦᓯᒪᓲᑦ ᐃᓕᓐᓂᐊᓱᑦᑎᒃ ᐃᓄᒻᒪᕆᙱᑕ ᐱᔪᓐᓇᓂᖏᓐᓂᒃ. ᐃᓄᐃᑦ ᐊᓕᐊᑉᐳᑦ ᐊᓯᒥᓂᒃ ᐃᓅᖃᑎᖃᕆᐊᒥᒃ. ᑕᐃᒪᙵᑐᐃᓐᓇᖅ ᐊᖁᐃᒪᔪᑦ ᐱᔨᑦᓯᓕᐊᓕᑐᐃᓐᓇᐅᔮᓲᖑᕗᑦ. ᒐᓗᐊᖅᑎᓪᓗᒍ ᓱᓕ ᐊᑯᓐᓂᖏᓐᓂᒃ ᐸᑦᑕᙳᐊᕈᓐᓇᓯᒍᓐᓇᒋᓐᓈᓲᖑᒻᒥᔪᖅ ᐊᓕᐊᙳᐊᓱᑎᒃ, ᐆᑦᑑᑎᒋᓗᒍ ᐊᓇᐅᑉ ᐱᙳᐊᑕᐅᓲᖑᒻᒥᒪᑦ. The ball they used to have is they used to make a ball from the cloth with the moss, sew it. But nowadays we're using the real ball. ᐊᓇᐅᓚᓱᑕ ᐊᓯᐅᑐᐊᕐᒪᑦ ᐊᓯᓛ ᐃᑦᓱᑲᓪᓚᒋᑦᓱᒍ. ᓇᑦᓴᓱᑕᓛ. ᐸᑦᑕᓴᒥᒃ ᓴᓇᓚᖓᔭᑦᑎᓐᓂ ᐊᓯᐅᑐᐊᕐᒪᑦ ᐸᑦᑕᕗᑦ. ᓱᓪᓗᓛᓴᒥ, ᑕᐃᒃᑯᐊ ᓱᓪᓗᓛᓴᓗᐃᑦ ᐴᕆᑦᓱᒋᑦ. ᐃᓛ. ᖃᓄᐃᑦᑐᑐᐃᓐᓇᒥ, ᖃᓪᓗᓈᖅᑕᖃᓕᑐᐃᓐᓇᒥ. ᐊᑏ, ᐊᖓ. ᐸᑦᑕᓕᐅᓯᒐᓐᓄᒃ. ᓇᒧᓐᓇᑭᐊᑦᓯᓗᒃ. ᓂᐸᖃᒐᓛᒐᑎ ᓄᓂᕙᑦᑐ. ᓄᓇᑭᓯᐅᒐᓗᑦᓯᑎᓐᓂ. ᒪᖃᐅᓕᕐᒪᓕᐅᓐᓇ. ᐊᓕᑭᓗ. ᐊᓱ. ᐅᓇᓕᐅᓇᖏᓗᐊᖅᑐᐊᓘᓕᖅᑐᒪᑕ. ᐅᓇᓕᐅᓇ ᒥᑭᔪᐹᔮᕙᑦᑕᓕᐅᖅ. ᐃᓱᒪᒥᒃᑯᖓᓕ. ᐃᓚᕆᓵᑲᓪᓚᕕᐊᓇᓱᙱᓚᖓᓕ. ᑕᐃ ᒪᕐᕉᑎᕙᓚᐅᙱᑦᑐᐊᓘᑦᓱᑕ ᐊᑎᓕᐅᖅᑕᐅᒻᒪᑦ ᒪᕐᕉᓚᖅᓴᕗᑦ. ᐄ. ᑭᓇᒐᓕᑐᐃᓐᓇᖅ ᐃᓛ ᐸᑦᑕᓕᐅᓵᑲᓪᓚᑐᐃᓐᓇᐸᓗᐊᖅᑎᓪᓗ. ᑭᓇᓕᒫ. ᐸᑦᑕᙳᐊᖅᑕ. ᐸᑦᑕᙳᐊᖅ. ᐃᓂᕕᓚᖓ ᑐᑦᓯᕋᕐᓗᒃᑲᑕ. ᐊᑏ ᑐᓗ. ᒪᔪᓐᓇ. ᑭᑕᐅᑎᑭᕿ. ᑯᐊᓕ ᐸᑦᑕᓕᐅᕌᓂ. ᐊᓇᐅᓚᕈᑎᑦᓯᕕᐊᓗᒃ. ᓇᒧᙵᓯᕙ? ᓇᒧᙵᓚᖓᔪᖅ ᐅᑯᐊ. ᐸᑦᑕᙳᐊᖅᑕ. ᐸᑦᑕᙳᐊᖅᑕ. ᐊᓇᐅᙳᐊᓚᐅᖅᑕ, ᐃᒪᐃᓗᖅᐸᓚᐅᕋᑦᑕ ᐱᙳᐊᕈᒪᓚᐅᕋᑦᑕ. ᐃᓄᒃᑎᑑᖅᑐᒥᓪᓕ ᐱᙳᐊᕈᑎᖃᖅᐸᓚᐅᕋᑦᑕ, ᐃᓚᖏᑦ ᐳᐃᒍᖃᑦᑕᕋᓗᐊᒃᑲ. ᐱᙳᐊᑎᒋᒻᒪᕆᒃᐸᓗᐊᖅᑐᑎᒃ ᐃᓚᖓᓂᒃ ᐊᑎᖓᓂᒃ ᐊᑦᓴᕆᐅᓐᓇᓯᐊᕋᒪ ᖃᓪᓈᑎᑑᙱᑦᑐᒥᒃ. So it's the teamwork, it's really teamwork. ᐱᙳᐊᓂ ᐃᓕᒋᑦᓯᓯᐊᕆᐊᓕᐹᓗᒃ. ᐊᓂᖅᑲᒧᓪᓗ when you're ready to score and if it is hit the ball, you know, it's bad. Since I was growing up, ᐱᒍᖅᓴᓂᓕᒫᕋᓂ ᑕᒪᓐᓇ ᐱᙳᐊᕈᓯᐅᔪᖅ. It's been there for many, many years. ᐊᓇᐅᙳᐊᑐᐃᑦ ᓇᓂᑐᐃᓐᓇᐃᑦ ᐃᓂᖃᓲᑦ ᐱᙳᐊᓂᓕᒫᒥᓂ ᐆᑦᑑᑎᒋᓗᒍ ᐸᑦᑎᒥᒃ ᐃᒋᑦᓯᔫᒍᓐᓇᑐᖅ ᐊᓇᐅᓐᓂᒋᐊᓚᖓᕐᒧᑦ ᓇᓪᓕᑭᑕᖅᓱᑎᒃ. It's one of the best games I ever know. ᐱᙳᐊᕈᓯᖏᑦ ᑖᓐᓇ ᐊᓕᐊᓇᕐᓂᖅᐸᐅᖃᑕᐅᔪᖃᐅᔨᒪᔭᒃᑲᓂ. ᖁᕕᐊᓇᖅᑑᓱᓂᓗ, ᐱᔪᕐᓇᑑᓱᓂᓗ, ᐊᒻᒪᓗ ᑕᒪᒃᑯᐊ ᐱᐊᕋᐃᑦ ᐃᓚᐅᖃᑕᐅᖃᑦᑕᒥᑦᓱᑎᒃ ᓇᒻᒪᕆᓐᓂᓗᐊᖅᑎᓐᓇᓄᑦ. ᐊᓱᒎᖅ ᐊᓕᐊᓇᖅᑐᐹᓗᒃ. Everybody's playing, so it's a lot of fun. Wherever you go, ᓇᒧᑐᐃᓐᓈᑐᖃᕋᓗᐊᕋᒥ ᒪᖃᐃᑦᓱᓂ, ᐱᐊᕋᐃᑦ ᒪᓕᑐᐊᕐᒪᑕ ᑖᓐᓇ ᐱᙳᐊᕈᑎᒋᑦᓱᒍ ᐊᓕᐊᓇᕐᓂᐹᑦᓯᐊᖅ. ᒪᐅᖓ. ᖃᓂᙱᓚᐅᙱᑦᑐᖅ. ᐃᓛ ᖃᓂᓚᐅᙱᑦᑐᖅ. ᑕᑯ ᖃᓂᙱᑦᑐᖅ. ᖃᓂᙱᑦᑐᖅ. ᐅᓇᓗ. ᐅᓇᖓᐃᓪᓗ ᑕᕋᓚᖓ. Well, it's ᓯᕗᓪᓕᒥ ᖃᐅᔨᒪᒋᐊᖃᖅᐳᑎᑦ ᒪᕐᕉᓐᓂ ᐊᓇᐅᑉ ᓄᓇᖃᕐᒪᑦ. ᐱᖓᓲᔪᖅᑑᔭᙱᑦᑐᓂᒃ ᓯᑕᒪᐅᑦᑕᕋᑎᓪᓗ. ᐃᒪᐃᓕᓚᐅᕐᓂᕐᒥᔪᖅ. ᒥᓗᕆᐊᖅᑕᙱᒃᑯᑎᒥᓂᒃ. ᐅᓇ ᒫᓃᒐᓗᐊᖅᑐᓕᐅ. ᐃᐅᖓᑎᓪᓚ ᐃᒪᐃᓕᓚᐅᕐᓂᕐᒥᔪᖅ. ᒥᓗᖅᑕᙱᒃᑯᑎᒥᓂᒃ. ᒥᓗᖅᑕᐅᕙᙱᒻᒪᑦ. ᐃᑭᐊᖓᑕᐃᓪᓚ ᐃᒪᐃᓕᖓᑕᖅᐸᑦ. ᒥᓗᖅᑕᐅᕙᙱᑦᑐᖅ. ᒫᓃᑐᐊᖅᐸᑦ. ᑲᐃᓐᓈᕋᓱᔭᓗᒐ ᑭᐊᓯᖓᓪᓘᓐᓃᑦ ᐊᒻᒪᓘᓐᓃᑦ ᐅᒃᓱᐅᑉ ᑭᐊᓯᖓᓂᒃ. ᑭᐊᓯᐊᕋᐃ. If you turn around the, ᐱᒋᐊᓯᕈᕕᑦ ᐊᓱᐃᓛᓗ ᐊᓇᐅᕆᐊᕙᓱᖔᓕᕈᕕᐅᒃ ᐊᑕᐅᓯᕕᕇᖅᐳᑎᑦ. ᑎᖏᓪᓗ ᑐᓄᒧᑦ ᕿᕕᐊᖅᑎᒍᕕᐅᒃ. ᑖᓐᓇ ᐊᓇᐅᕈᑎᑦᓯᐊᐃᑦ ᑎᒍᒥᐊᑦᓯᐊᕆᐊᓖᑦ ᓂᒪᖅᑎᒍᓐᓇᐃᓗᒍ. ᐊᓇᐅᑦᑕᐃᑦ ᓂᒪᖅᑎᒍᕕᐅᒃ ᒪᕐᕉᕕᑐᐃᓐᓇᓗᑎᑦ ᐱᕕᑦᓴᖃᓕᕋᔭᖅᑐᑎᑦ ᐊᓇᐅᕋᓱᐊᕐᓗᑎᑦ. You had only two chances. ᐱᖓᓱᕕᓪᓗᓂ ᐊᓇᐅᒋᐊᕆᐊᓕᒃ ᐊᓇᐅᖅᑐᖅ. ᐊᓇᐅᒋᐊᖅᑐᖅ ᕿᑲᕆᐊᓕᒃ ᓂᒪᑐᐊᕋᓂ ᑭᓯᔭᐅᒻᒥᒪᑦ ᐃᒋᑦᓯᐅᐃᙱᒃᑲᓗᐊᕋᓂ ᐸᑦᑕᒥᒃ. ᐃᒪᐃᓕ ᒧᑕᖅᑭᒐᒪ. ᐃᒪᐃᓕ ᐊᕼᐊ. ᐃᓕᐅᖁᓛᒍ. ᒪᓗᓐᓂ. ᐃᒪᐃᓕ ᒧᑕᖅᑭᓱᓂ.